ꓮ ꓪꓲ ꓡꓲ ꓢꓴ ꓢꓯꓼ ꓔꓯ ꓢꓯꓼ ꓗꓷ ꓠ ꓠꓹ ꓔꓬ ꓢꓴ ꓟꓲ ꓠꓴ ꓟ ꓮꓽ ꓐꓽ ꓮ ꓟ ꓐꓴ ꓐꓯ ꓮ ꓬꓲ ꓠꓬꓲ ꓤ ꓐꓴ ꓮꓽ ꓙꓵ ꓢꓴ ꓧꓪ ꓧꓪ ꓥ ꓡ꓿ ꓕꓱ ꓕꓲ ꓙꓵꓹ ꓠ ꓠꓬꓲˍ ꓟ ꓔꓯ ꓐꓯ ꓟꓸ ꓖꓶˍ ꓟ ꓙꓲ ꓗꓪ ꓠꓬ ꓬꓰ ꓖꓳ ꓗꓪ ꓚꓳ ꓢꓳ ꓢꓲ-ꓔꓯ-ꓩꓯ ꓡꓰ ꓠ ꓠꓬꓲ ꓔ ꓟ ꓔꓯ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓣ-ꓫꓬ ꓬꓴ-ꓗꓷ-ꓣꓲ ꓢꓰꓼ ꓡꓯꓽ ꓧꓪ ꓟ ꓚꓱꓹ ꓔꓯ ꓟꓳꓸ ꓟꓷꓽ ꓠꓷꓹ ꓝꓸ ꓦ ꓟ ꓐꓯ ꓟꓳꓸ ꓔ ꓟ ꓙꓳˍ ꓡ꓿ ꓐ ꓐ ꓪ ꓖ ꓡꓰ ꓐꓯ ꓦ ꓔ ꓟ ꓙꓳˍ ꓡꓳ ꓐꓯˍ ꓟ ꓥ ꓟꓲ ꓐꓯ ꓙꓽ ꓠꓬꓲꓳ꓿ ꓠꓱꓸ ꓐꓯꓼ ꓕꓱ ꓡꓱ ꓫꓵꓽ ꓐꓯ ꓟꓳꓸ ꓔ ꓟ ꓟꓷꓽ ꓠꓷꓹ ꓝꓸ ꓦ ꓟ ꓙꓳˍ ꓡ ꓐꓰ ꓡꓰ ꓠ ꓠꓬꓲ ꓔ ꓟ ꓔꓯ ꓐꓯ ꓟꓸ ꓖꓶ ꓓꓴ ꓥꓳ꓿ ꓥ ꓪꓽ ꓠꓬꓲꓸ ꓠꓬꓲ ꓬꓴ-ꓗꓷ-ꓣꓲ ꓐꓰ ꓣ-ꓫꓬ ꓢꓰꓼ ꓡꓯꓽ ꓘꓳ ꓓꓶꓽ ꓡꓯꓽ ꓘꓳˍ ꓟ ꓥ ꓪ꓿ ꓖꓳ ꓡꓱ ꓢꓰꓼ ꓡꓯꓽ ꓘꓳ ꓓꓶꓽ ꓡꓯꓽ ꓘꓳˍ ꓟ ꓚꓱꓹ ꓔꓯ ꓟꓳꓸ ꓗ ꓕꓱ ꓡꓱ ꓐꓯ ꓔ ꓟ ꓟꓽ ꓙꓳˍ ꓥ ꓟꓲ ꓣ-ꓫꓬ ꓚꓱꓹ ꓔꓯ ꓟꓳꓸ ꓐꓴ-ꓖꓷ-ꓣꓲ-ꓬ ꓗꓴꓷꓼ ꓗꓪ ꓚꓳ ꓫꓵꓻ ꓡ ꓟ ꓙꓲꓻ ꓗꓪ ꓒꓬꓱꓼ ꓡ ꓠꓬꓲ ꓔ ꓟ ꓔꓯ ꓐꓯ ꓟꓳꓸ ꓐ ꓡ ꓟ ꓟꓷꓽ ꓠꓷꓹ ꓝꓸ ꓐ ꓡ ꓟ ꓐ ꓐ ꓪ ꓖ ꓡꓰ ꓐꓯ ꓔ ꓟ ꓙꓳˍ ꓡꓳ꓿ ꓬꓲ ꓡꓰ ꓐꓯ ꓔ ꓟ ꓔꓯ ꓣꓳ ꓛꓳꓽ ꓠꓬꓲ ꓠꓬ ꓣ-ꓫꓬ ꓪ ꓔꓲ ꓐ-ꓡ-ꓓꓲ-ꓟꓲ ꓑꓴ-ꓔꓲ ꓠꓬ ꓟꓲ ꓠꓯ ꓕꓲ ꓟꓲ ꓠꓯ ꓡꓱꓸꓼ ꓔꓯ ꓬꓲ ꓙꓲꓽ ꓡ ꓥꓳ ꓐꓰ ꓕꓱ ꓡꓱ ꓐꓯ ꓔ ꓟ ꓙꓳˍ ꓐꓷ꓿ ꓐ ꓐ ꓪ ꓖ ꓠꓬ ꓕꓱ ꓡꓱ ꓐꓯ ꓟꓳꓸ ꓐ ꓡ ꓟ ꓟꓷꓽ ꓠꓷꓹ ꓝꓸ ꓐ ꓡ ꓟ ꓠꓯꓸꓼ ꓗꓪ ꓟꓽ ꓓ ꓟꓬꓱ ꓙꓳˍ ꓟ ꓟꓲ ꓓꓳꓽ ꓙꓳˍ ꓟ ꓕꓲ ꓣꓳ ꓥ ꓡꓳ꓿ ꓬꓲ ꓔꓯ Nostradamus of the Balkans ꓐꓰ ꓕꓱ ꓡꓱ ꓐꓯ ꓔ ꓟ ꓙꓳˍ ꓡꓳ꓿ ꓬꓲ ꓡꓰ ꓐꓯ ꓔ ꓟ ꓠꓯꓸꓼ ꓗꓪ ꓮꓽ ꓟꓬꓹ ꓕꓱ ꓡꓱ ꓐꓯˍ ꓟ ꓡꓰ ꓐꓰ ꓕꓲ ꓡꓰ ꓒꓬꓱꓼ ꓡ ꓟ ꓙꓳˍ ꓡꓳ꓿ ꓮ-ꓟꓯ-ꓣꓲ-ꓗꓷ ꓗꓪ World Trade Center ꓐꓯˍ ꓟ ꓟꓲ ꓠꓯ ꓔꓯ ꓚꓳ ꓡꓳ ꓗꓪ ꓟ ꓶꓻ ꓡꓯꓼ ꓟꓴ ꓢꓴ ꓐꓴ ꓢꓸ ꓡꓯꓽ ꓘꓳ ꓓꓴ ꓬꓲ ꓚꓰ ꓓꓽ ꓟ ꓕꓱ ꓟ ꓔꓯ 2001 ꓘꓳꓼ 911 ꓠꓬꓲ ꓕꓯ ꓮꓽ-ꓘꓬꓲ-ꓓ ꓐꓯˍ ꓟ ꓟꓽ ꓙꓲ ꓢꓴ ꓒꓬꓹ ꓢꓴ ꓐꓴ ꓡꓰ ꓒꓬꓽ ꓗꓷ ꓟ ꓕꓱ ꓟ ꓔꓯ ꓥ ꓟꓲ ꓐ ꓐ ꓪ ꓖ ꓡꓰ ꓐꓯ ꓔ ꓟ ꓙꓳˍ ꓡꓳ꓿ ꓬꓲ ꓡꓰ ꓐꓯˍ ꓟ ꓡꓰ ꓐꓰ ꓒꓬꓱꓼ ꓡ ꓪ꓿ ꓖꓳ ꓟ ꓡꓰ ꓟꓽ ꓢꓲ ꓐꓲ-ꓢꓲ ꓐꓯˍ ꓟ ꓲ-ꓡꓯ ꓗꓴꓷꓼ ꓠꓬ ꓬꓴ-ꓣꓳ-ꓑꓬ ꓬꓴ-ꓠꓬꓲ ꓐꓯˍ ꓟ ꓳ-ꓣꓳ-ꓑ ꓗꓪ ꓟ ꓗꓴꓷꓼ ꓮꓽ ꓟꓬꓹ ꓗꓴꓷꓼ ꓪꓽ ꓡꓯꓽ ꓘꓳ ꓢꓷꓸ ꓟꓬꓱꓽ ꓬꓰˍ ꓟ ꓜꓴ ꓚꓰ ꓠꓯꓸꓼ ꓗꓪ ꓐꓰ ꓓꓳ ꓡ ꓓꓴ ꓥꓳ ꓐꓯˍ ꓟ ꓔꓯ ꓐ ꓐ ꓪ ꓖ ꓠꓬ ꓟꓷꓽ ꓠꓷꓹ ꓝꓸ ꓔ ꓟ ꓙꓳˍ ꓡꓳ꓿ ꓖꓳ ꓟ ꓡꓰ ꓐꓰ ꓕꓲ ꓡꓰ ꓒꓬꓱꓼ ꓡꓳ꓿ ꓖꓳ ꓟ ꓡꓰ ꓐꓰ ꓐ ꓐ ꓪ ꓖ ꓠꓬ ꓛꓬ-ꓠꓴ-ꓐꓯ ꓓꓲ-ꓢ-ꓢꓲ-ꓔ ꓐꓯˍ ꓟ ꓕꓱ ꓟ ꓔꓯ ꓥ ꓟꓲ ꓬꓲ ꓠꓬ ꓟꓷꓽ ꓠꓷꓹ ꓝꓸ ꓦ ꓟ ꓙꓳˍ ꓡꓳ꓿ ꓐꓯ ꓟꓳꓸ ꓦ ꓟ ꓙꓳˍ ꓡꓳ꓿ ꓛꓬ-ꓠꓴ-ꓐꓯ ꓓꓲ-ꓢ-ꓢꓲ-ꓔ ꓐꓯˍ ꓟ ꓠꓬ ꓮ ꓡꓲꓳ ꓫꓵꓽ ꓔꓯ ꓐꓯˍ ꓥ ꓐꓯˍ ꓠꓬ ꓗꓶꓸ ꓕꓯ ꓢꓴ-ꓐꓬꓯ ꓣ-ꓫꓬ ꓐꓯˍ ꓟ ꓗꓴꓷꓼ 15 ꓟ ꓟ ꓗꓴꓷꓼ ꓕꓲ ꓟ ꓓꓰꓽ ꓥ ꓕꓯ ꓬꓴ-ꓗꓷ-ꓣꓲ ꓖꓳ ꓟꓶꓸ ꓕꓲ ꓛꓱꓽ ꓔꓯ ꓢꓲ ꓗꓪ ꓒꓵꓽ ꓑꓬꓸ ꓐꓯˍ ꓟ ꓕꓲ ꓔꓶꓸ ꓗꓪ ꓠꓬꓴ-ꓗꓷ-ꓡꓲ-ꓬ ꓙꓽ ꓒꓱ ꓕꓲ ꓟ ꓙꓳˍ ꓡꓳ꓿ ꓡꓳ꓿ ꓖꓳ ꓟ ꓠꓬ ꓐꓬꓱꓼ ꓡꓰ ꓢꓷ ꓖꓳ ꓗꓪ ꓚꓳ ꓠꓲ ꓠꓬꓴ-ꓗꓷ-ꓡꓲ-ꓬ ꓬꓲ ꓢꓯꓼ ꓓꓳ ꓡ ꓢꓲ ꓠꓬꓲ ꓞꓳ ꓤ ꓮꓽ ꓟꓬꓹ ꓔꓯ ꓫꓸ ꓡꓰ ꓝꓲˍ ꓟ ꓫꓵꓻ ꓡꓰ ꓝꓲˍ ꓟ ꓕꓱ ꓡꓱ ꓫꓵꓽ ꓓꓳ ꓡꓳ꓿ ꓕꓱ ꓟ ꓠꓬ ꓠꓬꓴ-ꓗꓷ-ꓡꓲ-ꓬ ꓗꓪ ꓐꓰ ꓞꓳ ꓤ ꓮꓽ ꓟꓬꓹ ꓔꓯ ꓫꓸ ꓡꓰ ꓝꓲˍ ꓟ ꓫꓵꓻ ꓡꓰ ꓝꓲˍ ꓟ ꓟꓽ ꓓ ꓪꓴꓽ ꓖꓳ ꓡꓰˍ ꓟ ꓫꓵꓽ ꓪꓴꓻ ꓓꓽ ꓕꓲ ꓟ ꓥ ꓡꓳ ꓐꓰ ꓕꓱ ꓡꓱ ꓐꓯˍ ꓡꓳ꓿ ꓖꓳ ꓟ ꓔꓯ ꓥ ꓟꓲ ꓐ-ꓐ ꓪ-ꓖ ꓡꓰ ꓬꓲ ꓡꓰ ꓒꓬꓱꓼ ꓡ ꓠꓬꓲ ꓔ ꓟ ꓔꓯ ꓟꓷꓽ ꓠꓷꓹ ꓝꓸ ꓦ ꓟ ꓐꓯ ꓟꓳꓸ ꓦ ꓟ ꓙꓳˍ ꓐꓷ꓿ ꓬꓲ ꓡꓰ ꓟꓷꓽ ꓠꓷꓹ ꓝꓸ ꓦ ꓟ ꓐꓯ ꓟꓳꓸ ꓦ ꓟ ꓡꓰ ꓐꓰ ꓕꓲ ꓡꓰ ꓚꓵ ꓚꓵ ꓒꓬꓱꓼ ꓡ ꓖꓳ꓿ ꓣ-ꓫꓸ ꓐꓱ ꓶ ꓬꓲ ꓡꓰ ꓐꓯ ꓔ ꓟ ꓠꓬ ꓣ-ꓫꓸ ꓠꓬ ꓟꓲ ꓠꓯ ꓢꓲ ꓒꓽ ꓒꓬꓱꓼ ꓡ ꓥꓳ꓿ ꓳ-ꓣꓳ-ꓑ ꓠꓬ ꓪꓯꓼ-ꓢꓲ-ꓡꓯ ꓐꓯˍ ꓟ ꓐꓬꓱꓻ ꓡꓰˍ ꓟ ꓑꓶꓸ ꓛꓲꓽ ꓗꓷ ꓡꓰˍ ꓟ ꓠꓶꓽ ꓗꓷ ꓡꓰˍ ꓥꓳ ꓐꓰ ꓕꓱ ꓡꓱ ꓐꓯ ꓔ ꓟ ꓙꓳˍ ꓐꓷ꓿ ꓣ-ꓫꓸ ꓪꓽ ꓠꓬꓲˍ ꓟ ꓠꓬ ꓕꓲ ꓠꓬꓲ ꓡꓰ ꓕꓲ ꓠꓬꓲ ꓪꓴꓽ ꓡ ꓓꓴ ꓥꓳ꓿ ꓣ-ꓫꓸ ꓔꓯ ꓠꓬ ꓮꓽ ꓟ ꓥ ꓟꓲ ꓗꓽ ꓕ ꓟꓽ ꓐ ꓡ ꓐꓰ ꓐ-ꓐ ꓪ-ꓖ ꓠꓬ ꓟꓷꓽ ꓠꓷꓹ ꓝꓸ ꓔ ꓟ ꓐꓯ ꓟꓳꓸ ꓔ ꓟ ꓙꓳˍ ꓐꓷ꓿ ꓐ-ꓐ ꓪ-ꓖ ꓠꓬ 5079 ꓘꓳꓼ ꓗꓪ ꓛꓲ ꓟꓷꓽ ꓠꓷꓹ ꓝꓸ ꓦ ꓟ ꓐꓯ ꓟꓳꓸ ꓦ ꓟ ꓙꓳˍ ꓐꓷ꓿ ꓬꓲ ꓡꓰ ꓕꓱ ꓡꓱ ꓟꓷꓽ ꓠꓷꓹ ꓝꓸ ꓦ ꓟ ꓐꓯ ꓟꓳꓸ ꓦ ꓟ ꓠꓯꓸꓼ ꓗꓪ 100 ꓟ ꓗꓪ ꓙꓳ ꓠꓯꓸ 85 ꓟ ꓠꓬ ꓚꓵ ꓚꓵ ꓒꓬꓱꓼ ꓡ ꓟ ꓔꓯ ꓡꓳꓸ ꓟꓳꓻ ꓪ ꓓꓽ ꓡꓳ꓿ ꓖꓳ ꓟ ꓪꓴꓸ ꓠꓬꓲ ꓠꓲ ꓟꓲ ꓠꓯ ꓗꓪ ꓟꓷꓽ ꓠꓷꓹ ꓝꓸ ꓢꓴ ꓐꓯ ꓟꓳꓸ ꓢꓴ ꓠꓯꓸꓼ ꓗꓪ ꓟꓬꓽ ꓠꓬꓲ ꓣꓳꓽ ꓠ ꓟꓬꓽ ꓠꓬꓲ ꓟꓷꓽ ꓠꓷꓹ ꓝꓸ ꓦ ꓪ ꓡꓰ ꓐꓰ ꓗꓸ ꓗꓷ ꓡꓰ ꓡ ꓐꓯ ꓐ ꓡ ꓟ ꓠꓯꓸꓼ ꓗꓪ ꓬꓲ ꓠꓬ ꓟꓽ ꓓ ꓐꓯ ꓐ ꓡ ꓢꓴ ꓕꓲ ꓣꓳ ꓥ ꓡꓳ ꓐꓰ ꓕꓱ ꓡꓱ ꓐꓯˍ ꓡꓳ꓿ ꓖꓳ ꓟ ꓡꓰ ꓟꓽ ꓞꓲ ꓬꓲ ꓡꓰ ꓐꓯ ꓔ ꓟ ꓠꓬ ꓬꓲ-ꓢꓲ-ꓡꓽ ꓐꓯˍ ꓟ ꓙꓲ ꓠꓲꓽ ꓔꓯ ꓘꓳꓽ ꓣꓳ ꓢꓴ ꓟꓴ-ꓢꓲ-ꓡꓲ ꓐꓴ ꓗꓴꓷꓼ ꓮꓽ ꓟꓬꓹ ꓠꓬ ꓟꓲ ꓠꓯ ꓕꓱ ꓟ ꓔꓯ ꓙꓲꓽ ꓡ ꓥꓳ꓿ ꓙꓲ-ꓢꓴ ꓢꓲ ꓤ ꓐꓴ ꓬꓲ ꓚꓰ ꓥ ꓟ ꓣꓳ-ꓟ ꓡꓳ ꓒꓱ ꓗꓪ ꓠꓬ ꓟꓴ-ꓢꓲ-ꓡꓲ ꓐꓴˍ ꓓꓰꓽ ꓐꓲ ꓡ ꓓꓴ ꓥꓳ ꓐꓰ ꓕꓱ ꓡꓱ ꓐꓯ ꓔ ꓟ ꓙꓳˍ ꓡꓳ꓿ ꓖꓳ ꓟ ꓡꓰ ꓟꓽ ꓞꓲ ꓮ-ꓟꓰ-ꓣꓲ-ꓗ ꓗꓪ 44 ꓣꓳ ꓕꓲ ꓣꓳ ꓐꓯˍ ꓟ ꓪ ꓔꓲ ꓠꓬ ꓮ-ꓩꓲ-ꓣꓲ-ꓗ ꓮ-ꓟꓰ-ꓣꓲ-ꓗ ꓐꓯˍ ꓟ ꓮ-ꓩꓲ-ꓣꓲ-ꓗ ꓐꓯˍ ꓟ ꓠꓬ ꓧꓪꓽ ꓠꓯ ꓢꓲꓽ ꓫꓳꓽ ꓔ ꓟ ꓮ-ꓟꓰ-ꓣꓲ-ꓗ ꓒ ꓕꓲ ꓣꓳ ꓠꓬ ꓪ ꓔꓲ ꓒꓬꓱꓼ ꓡ ꓓꓴ ꓥꓳ ꓐꓰ ꓐꓯˍ ꓟ ꓡꓰ ꓐꓰ ꓕꓲ ꓡꓰ ꓳ-ꓐ-ꓟ ꓠꓬ ꓪ ꓔꓲ ꓒꓬꓱꓼ ꓡ ꓖꓴ ꓬꓲ ꓐꓯˍ ꓟ ꓡꓰ ꓐꓰ ꓕꓲ ꓡꓰ ꓒꓬꓱꓼ ꓡꓳ꓿ ꓖꓳ ꓟ ꓪꓴꓸ ꓠꓬꓲ ꓠꓲ ꓐ-ꓐ ꓪ-ꓖ ꓡꓰ ꓐꓯˍ ꓟ ꓡꓰ ꓐꓰ ꓕꓲ ꓡꓰ ꓚꓬꓴ ꓥꓳ ꓐꓯˍ ꓠꓬ ꓬꓴ-ꓗꓷ-ꓠ ꓔꓯ ꓣ-ꓫꓬ ꓡꓰ ꓓꓶꓽ ꓧꓪꓸ ꓡꓰ ꓓꓴ ꓥꓳ ꓐꓰ ꓕꓱ ꓡꓱ ꓞꓳ ꓤ ꓡꓰ ꓐꓯ ꓔꓬ ꓟ ꓙꓳˍ ꓡꓳ꓿ ꓖꓳ ꓡꓱ ꓥ ꓟꓲ ꓓꓳꓽ-ꓔ ꓮꓠ-ꓓꓲ ꓢꓲ-ꓗꓳ-ꓡꓲ ꓐꓯ ꓢꓴ ꓟ ꓡꓰ ꓐꓯ ꓔ ꓟ ꓠꓯꓸꓼ ꓗꓪ ꓮ ꓡꓲ ꓐꓯ ꓥ ꓐꓯ ꓠꓬ ꓣ-ꓫꓬ ꓪ ꓔꓲ ꓑꓴ-ꓔꓲ ꓠꓬ ꓮ ꓟꓶ ꓡꓰ ꓐꓰ ꓬꓴ-ꓗꓷ-ꓣꓲ ꓔꓯ ꓟꓽ ꓓ ꓟꓽ ꓢ ꓢꓰꓼ ꓥꓳ ꓐꓯ ꓠꓬ ꓫꓵꓻ ꓦꓬꓼ ꓡꓳ ꓕꓯ ꓬꓲ ꓔꓯ ꓬꓲ ꓞꓳ ꓤ ꓡꓰ ꓬꓲ ꓔꓯ ꓢꓰꓼ ꓡ ꓓꓴ ꓥꓳ ꓐꓰ ꓕꓱ ꓡꓱ ꓐꓯ ꓔ ꓟ ꓙꓳˍ ꓡꓳ꓿ ꓓꓳꓽ-ꓔ ꓮꓠ-ꓓꓲ ꓢꓲ-ꓗꓳ-ꓡꓲ ꓐꓯ ꓢꓴ ꓟ ꓠꓬ ꓳ-ꓣꓳ-ꓑ ꓗꓴꓷꓼ ꓜꓴ ꓠꓯꓸꓼ ꓗꓪ ꓟ ꓟꓯꓼ ꓔꓲ ꓢꓲ ꓢꓷꓸ ꓠꓲꓹ ꓖꓶ ꓒ ꓬꓲ ꓓꓵ ꓣꓱꓽ ꓒ ꓕꓱ ꓡꓱ ꓬꓰ ꓡꓳꓹ ꓣꓳ ꓫꓵꓽ ꓥ ꓪ꓿ ꓕꓱ ꓟ ꓠꓬ ꓣ-ꓫꓬ ꓪ ꓔꓲ ꓐꓰ ꓣ-ꓫꓬ ꓗꓴꓷꓼ ꓬꓴ-ꓗꓷ-ꓣꓲ ꓚꓱꓹ ꓔꓯ ꓟꓳꓸ ꓟꓽ ꓠꓷꓹ ꓝꓸ ꓒ ꓐꓴ ꓡꓰ ꓐꓯ ꓟꓳꓸ ꓒ ꓐꓴ ꓡꓰ ꓐꓯ ꓔ ꓟ ꓚꓱꓹ ꓥ ꓡꓳ꓿ ꓠ ꓠꓹ ꓢꓴ ꓮꓽ ꓙꓵ ꓔꓯ ꓮꓽ ꓘꓶꓻ ꓫꓸ ꓟꓳ꓿ ꓠ ꓠꓬꓲ ꓟ ꓔꓯ ꓐꓯ ꓟꓸ ꓖꓶ ꓟ ꓕꓱ ꓕꓲ ꓘꓴ ꓗꓪ ꓠꓽ ꓢꓲ ꓓꓴ ꓥꓳ꓿